ꓧꓪ ꓔꓱꓹ ꓓꓰꓽ ꓙꓰ ꓡꓲ ꓒꓬꓱꓼ ꓐꓰ ꓫꓬ ꓔꓱꓹˍ ꓟ ꓙꓵꓽ ꓗꓪ ꓠꓬ ꓘꓴ ꓜꓲ ꓞꓳ ꓡꓰ ꓟꓸ ꓖꓶ ꓡ ꓟ ꓢꓳ-ꓫꓬ-ꓔꓲ-ꓛꓲ ꓐꓯˍ ꓟ ꓞꓳ ꓙꓳ ꓢꓯꓸ ꓔꓬ ꓚꓱꓹ ꓠꓯꓸꓼ ꓗꓪ ꓚꓳ ꓢꓷꓸ ꓠꓲꓹ ꓬꓲ ꓒꓵꓽ ꓐꓯˍ ꓟ ꓔꓯ ꓝꓸ ꓢꓷꓸ ꓐꓯ ꓟꓸ ꓖꓶ ꓓꓴ ꓥꓳ꓿ ꓡꓲ ꓒꓲ ꓠꓯꓸꓼ ꓗꓪ ꓪ ꓙꓲꓽ ꓪꓽ ꓔꓯ ꓞꓳ ꓕꓲ ꓔ ꓟ ꓟꓽ ꓙꓳ꓾ ꓠꓲꓹ ꓙꓽ ꓠꓲꓹ ꓫꓵ ꓮ ꓡꓲ ꓢꓳ ꓟꓵ ꓢꓯꓸ ꓖꓴ ꓡꓰ ꓒꓴ ꓒꓴ ꓡꓯꓽ ꓡꓯ ꓢꓳ ꓐ ꓡ ꓠꓹ ꓟ ꓐꓰ ꓣꓳ ꓚꓲˍ ꓟ ꓡꓰ ꓐꓰ ꓕꓲ ꓡꓰ ꓕꓱ ꓟ ꓢꓷꓸ ꓠꓲꓹ ꓔꓯ ꓟꓸ ꓖꓶ ꓠꓹ ꓟ ꓐꓰ ꓢꓳ ꓣꓳ ꓠꓹ ꓟ ꓞꓳ ꓤ ꓕꓲ ꓣꓳ ꓡꓰ ꓕꓲ ꓣꓳ ꓠꓯꓸꓼ ꓗꓪ ꓟꓬꓱꓽ ꓓꓽ ꓟ ꓶꓻ ꓓꓽ ꓟ ꓟꓯꓼ ꓠ ꓗꓹ ꓡꓳ꓿ ꓡꓳꓹ ꓬꓲ ꓟ ꓙꓲ ꓗꓪ ꓣꓳ ꓡꓲ ꓒꓲ ꓚꓱꓹ ꓔꓯ ꓟꓳꓸ ꓮ ꓡꓲ ꓐꓯ ꓡꓳꓹ ꓬꓲ ꓥ ꓐꓯ ꓠꓬ ꓤ ꓫꓸ ꓟ ꓡꓰ ꓐꓰ ꓫꓸ ꓟ ꓔꓯ ꓑꓯꓹ ꓟꓶˍ ꓟ ꓞꓳ ꓤ ꓐꓰ ꓕꓱ ꓡꓱ ꓐꓯ ꓡꓳꓹ ꓬꓳ꓿ ꓤ ꓫꓸ ꓟ ꓡꓰ ꓐꓰ ꓞꓳ ꓤ ꓠꓯꓸꓼ ꓗꓪ ꓥ ꓟꓲ ꓕꓲ ꓝꓸ ꓖꓴ ꓕꓲ ꓝꓸ ꓕꓱ ꓡꓱ ꓙꓳˍ ꓡꓳ꓿ ꓤ ꓠꓱ ꓙꓲ꓾ ꓞꓳ ꓡꓱ ꓙꓲ꓾ ꓞꓳ ꓔꓲ ꓙꓲ ꓐꓯ ꓢꓲ ꓕꓱ ꓡꓱ ꓕꓲ ꓝꓸ ꓖꓴ ꓕꓲ ꓝꓸ ꓙꓳˍ ꓟ ꓡꓰ ꓐꓰ ꓕꓲ ꓡꓰ ꓢꓳ ꓣꓳˍ ꓟ ꓠꓯꓸꓼ ꓗꓪ ꓥ ꓟꓲ ꓕꓲ ꓝꓸ ꓖꓴ ꓕꓲ ꓝꓸ ꓕꓱ ꓡꓱ ꓢꓳ ꓠꓹ ꓟ ꓪ ꓙꓲꓽ ꓪꓽ ꓙꓳ ꓠꓬꓲ ꓔ ꓥ꓿ ꓚꓲ ꓛꓬ ꓕꓲ ꓞꓲꓼ ꓗꓪ ꓟꓽ ꓢꓳ ꓟꓽ ꓓ ꓟ ꓢꓷꓸ ꓠꓲꓹ ꓔꓯ ꓢꓳ ꓪ ꓠ ꓤ ꓫꓸ ꓟ ꓡꓰ ꓐꓰ ꓫꓸ ꓟꓶ ꓡꓰ ꓠ ꓢꓯꓼ ꓕꓵꓼ ꓠꓬꓲ ꓔ ꓥ꓿ ꓠꓬꓲꓸ ꓠꓬꓲ ꓕꓲ ꓞꓲꓼ ꓗꓪ ꓞꓳ ꓤ ꓕꓲ ꓣꓳ ꓡꓰ ꓕꓲ ꓣꓳ ꓐꓰ ꓟꓽ ꓓ ꓣꓳ ꓠꓬꓲ ꓟ ꓢ ꓫꓵꓽ ꓙꓳˍ ꓥ꓿ ꓕꓲ ꓠꓬ ꓞꓳ ꓤ ꓕꓲ ꓣꓳ ꓡꓰ ꓕꓲ ꓣꓳ ꓠꓬ ꓡꓲ ꓒꓲ ꓑꓶꓸ ꓓꓴ ꓪ ꓔ ꓟ ꓪ ꓙꓲꓽ ꓪꓽ ꓔꓯ ꓠꓴ ꓢꓲ ꓟꓬꓽ ꓠꓬꓲ ꓥ ꓢꓲ ꓟꓬꓽ ꓠꓬꓲ ꓐꓯˍ ꓟ ꓟꓽ ꓙꓳ ꓕꓲ ꓡꓬꓼ ꓪ ꓠꓹ ꓟ ꓪ ꓙꓲꓽ ꓪꓽ ꓙꓳˍ ꓥ ꓐꓯˍ ꓟ ꓔꓯ ꓕꓱ ꓟ ꓔꓯ ꓠꓲꓹ ꓟ ꓠꓯꓸꓼ ꓗꓪ ꓟꓯꓼ ꓠꓬꓲ ꓔ ꓥ꓿ ꓠꓬꓲ ꓫꓵꓽ ꓕꓲ ꓫꓵꓽ ꓠꓬ ꓕꓱ ꓟ ꓪ ꓙꓲꓽ ꓪꓽ ꓔꓯ ꓢꓷꓸ ꓠꓹ ꓟ ꓓꓵꓽ ꓙꓽ ꓗꓴꓸ ꓠꓹ ꓟ ꓠꓲꓹ ꓟ ꓠꓯꓸꓼ ꓗꓪ ꓟꓯꓻ ꓐ ꓡ ꓠꓹ ꓟ ꓐꓰ ꓟꓸ ꓖꓶ ꓠꓹ ꓟ ꓙꓲꓽ ꓪꓽ ꓐꓰ ꓢꓳ ꓣꓳ ꓠꓹ ꓟ ꓙꓲꓽ ꓪꓽ ꓙꓳˍ ꓡꓳ꓿ ꓢ ꓫꓵꓽ ꓕꓲ ꓫꓵꓽ ꓡꓲ ꓒꓲ ꓠꓯꓸꓼ ꓗꓪ ꓟꓽ ꓓ ꓬꓲ ꓒꓵꓽ ꓒꓵꓽˍ ꓟ ꓣꓳ ꓚꓲˍ ꓟ ꓔꓯ ꓟꓸ ꓖꓶ ꓠꓹ ꓟ ꓟꓬꓱꓽ ꓟꓸ ꓖꓶ ꓠꓹ ꓟ ꓶꓻ ꓓꓽ ꓟ ꓟꓯꓻ ꓠ ꓗꓹ ꓡꓳ꓿ ꓖꓳ ꓟ ꓪꓴꓸ ꓠꓬꓲ ꓠꓲ ꓢꓷꓸ ꓠꓲꓹ ꓢꓪꓸ ꓕꓯ ꓞꓳ ꓤ ꓕꓲ ꓣꓳ ꓬꓲ ꓢꓯꓼ ꓟꓬ ꓬꓲ ꓒꓵꓽ ꓔꓯ ꓒꓵꓽ ꓠ ꓗꓹ ꓡꓳ ꓐꓯˍ ꓟ ꓠꓬ ꓟꓽ ꓓ ꓬꓲ ꓞꓳ ꓟꓶ ꓥ ꓡꓳ꓿ ꓟꓲ ꓠꓯ ꓢꓷꓸ ꓠꓲꓹ ꓐꓯˍ ꓟ ꓠꓯꓸꓼ ꓗꓪ ꓓꓽ ꓪꓴꓸ ꓠꓬ ꓕꓲ ꓦꓲ ꓡꓰ ꓕꓲ ꓦꓲ ꓢꓴ ꓠꓬ ꓟꓽ ꓓ ꓣꓳ ꓚꓲˍ ꓟ ꓥ ꓪ꓿ ꓞꓳ ꓤ ꓕꓲ ꓣꓳ ꓡꓰ ꓕꓲ ꓣꓳ ꓠꓬ ꓬꓲ ꓗꓳꓸ ꓬꓲ ꓡꓽ ꓟꓽ ꓥ ꓘꓶꓽ ꓠꓴꓽ ꓠꓲꓹ ꓠꓴꓽ ꓡꓰ ꓫꓱꓹ ꓙꓽˍ ꓟ ꓞꓳ ꓤ ꓕꓲ ꓣꓳ ꓒꓬꓱꓼ ꓡ ꓠꓹ ꓟ ꓐꓰ ꓢꓷꓸ ꓠꓲꓹ ꓢꓳ ꓣꓳ ꓠꓹ ꓟ ꓓꓽ ꓪꓴꓸ ꓢꓳ ꓦꓲ ꓠꓬ ꓕꓲ ꓦꓲ ꓘꓴꓽ ꓗꓪ ꓥ ꓡꓳ꓿ ꓕꓱ ꓟ ꓠꓬ ꓟꓽ ꓓ ꓣꓳ ꓚꓲˍ ꓟ ꓪ ꓙꓲꓽ ꓪꓽ ꓥ ꓪ꓿ ꓕꓲ ꓦꓲ ꓘꓴꓽ ꓗꓪ ꓕꓱ ꓡꓰ ꓢꓷꓸ ꓠꓲꓹ ꓢꓳ ꓪ ꓠꓹ ꓟ ꓟꓽ ꓪ ꓠꓬ ꓕꓱ ꓟ ꓠꓬ ꓪ ꓙꓲꓽ ꓪꓽ ꓒꓲꓼ ꓡꓰˍ ꓟ ꓥ ꓪ꓿ ꓖꓳ ꓕꓲ ꓘꓴꓸ ꓗꓪ ꓔꓱꓹ ꓚꓵˍ ꓟ ꓚꓱꓹ ꓙꓲˍ ꓟ ꓚꓱꓹ ꓢꓴ ꓔꓯ ꓝꓴꓲ ꓬꓰ ꓖꓶ ꓠꓹ ꓟ ꓚꓱꓹ ꓠꓵꓻ ꓠꓲꓹ ꓚꓱꓹ ꓢꓳꓸ ꓤ ꓢꓯꓼ ꓟꓬ ꓔꓯ ꓒꓵꓽ ꓠꓹ ꓟ ꓚꓱꓹ ꓕꓲ ꓡꓱ ꓫꓵꓽ ꓔꓯ ꓕꓲ ꓦꓲ ꓘꓴꓽ ꓗꓪ ꓓꓽ ꓪꓴꓸ ꓢꓳ ꓣꓴ ꓪ ꓠꓹ ꓟ ꓣꓴ ꓚꓬ ꓡꓳ꓿ ꓖꓳ ꓟ ꓑꓶꓸ ꓓꓴ ꓠꓲ ꓔꓲ ꓒ ꓪꓸ ꓔꓲ ꓬꓳ-ꓦ ꓒꓳ-ꓡꓳ ꓠꓬꓲꓽ ꓡꓰ ꓮ ꓡꓲ ꓐꓯ ꓥ ꓐꓯ ꓠꓬ ꓕꓲ ꓦꓲ ꓡ ꓞꓳ ꓠꓬ ꓢꓯꓼ ꓟꓬ ꓐꓲ ꓶ ꓛꓴ ꓔꓲ ꓔꓶꓸ ꓥ ꓡꓳ꓿ ꓛꓴ ꓔꓲ ꓔꓶꓸ ꓐꓯ ꓟ ꓠꓬ ꓪꓴ-ꓢ ꓔꓯ ꓛꓴ ꓔꓲꓸ ꓟ ꓬꓲ ꓔꓶꓸ ꓥ ꓟ ꓪꓴꓸ ꓠꓬꓲ ꓢꓲꓽ ꓫꓬ ꓡꓳ ꓐꓯ ꓟ ꓬꓲ ꓟꓸ ꓟꓲ ꓥ ꓪ꓿ ꓖꓳ ꓟ ꓪꓴꓸ ꓠꓬꓲ ꓠꓲ ꓕꓲ ꓦꓲ ꓡ ꓞꓳ ꓘꓴꓽ ꓗꓪ ꓕꓱ ꓡꓱ ꓫꓵꓽ ꓔꓯ ꓟꓸ ꓖꓶ ꓟ ꓠꓬ ꓢꓲꓽ ꓫꓬ ꓡꓰ ꓝꓲ ꓟ ꓥ ꓪ꓿ ꓞꓳ ꓤ ꓢꓯꓼ ꓟꓬ ꓔꓯ ꓒꓵꓽ ꓟ ꓗꓷ ꓡꓯꓼ ꓓꓴ ꓟ ꓥ ꓪ꓿ ꓪꓴ-ꓢ ꓡꓰ ꓖꓶ ꓡ ꓟ ꓟꓽ ꓓ ꓒꓵꓽ ꓖꓴ ꓡꓰ ꓟ ꓢꓯꓼ ꓟꓬ ꓡꓯꓼ ꓫꓴ ꓔꓯ ꓕꓲ ꓦꓲ ꓡ ꓞꓳ ꓘꓴꓽ ꓗꓪ ꓡꓰ ꓪ ꓐ ꓡ ꓟ ꓘꓳ ꓣꓴ ꓐ ꓡ ꓟ ꓥ ꓪ꓿ ꓖꓳ ꓟ ꓪꓴꓸ ꓠꓬꓲ ꓠꓲ ꓕꓲ ꓣꓳ ꓡꓰ ꓕꓲ ꓣꓳ ꓐꓰ ꓶ ꓕꓲ ꓦꓲ ꓡ ꓞꓳ ꓐꓯ ꓟ ꓠꓬ ꓟꓽ ꓓ ꓢꓲꓽ ꓫꓬ ꓖꓴ ꓡꓰ ꓟ ꓟꓽ ꓓ ꓒꓵꓽ ꓖꓴ ꓡꓰ ꓟ ꓔꓶ ꓥ ꓪ꓿ ꓖꓳ ꓟ ꓑꓶꓸ ꓓꓴ ꓕꓲ ꓦꓲ ꓡ ꓞꓳ ꓐꓯ ꓟ ꓠꓬ ꓢꓯꓼ ꓟꓬ ꓖꓶ ꓟ ꓡꓲꓽ ꓒꓰꓼ ꓒꓬꓱꓼ ꓡ ꓠꓹ ꓟ ꓬꓲ ꓚꓬ ꓟ ꓥ ꓢꓲ ꓞꓳ ꓤ ꓔꓯ ꓢꓯꓼ ꓟꓬ ꓖꓴ ꓡꓰ ꓝꓲ ꓟ ꓡꓲꓽ ꓒꓰꓼ ꓟꓽ ꓒꓬꓱꓼ ꓡ ꓠꓹ ꓟ ꓕꓱ ꓟ ꓠꓬ ꓟꓽ ꓓ ꓬꓲ ꓚꓬ ꓟ ꓥ ꓪ꓿ ꓢꓯꓸ ꓔꓬ ꓟ ꓡꓲꓽ ꓒꓰꓼ ꓒꓬꓱꓼ ꓡ ꓝꓲ ꓢꓲ ꓠꓲ ꓫꓵꓻ ꓟ ꓡꓲꓽ ꓒꓰꓼ ꓟꓽ ꓗꓷ ꓡꓰ ꓠꓹ ꓟ ꓣꓳ ꓠꓬ ꓟꓸ ꓖꓶ ꓠ ꓗꓹ ꓡꓳ꓿ ꓔꓲ ꓒ ꓪꓸ ꓔꓲ ꓡꓰ ꓕꓱ ꓡꓱ ꓐꓯ ꓟ ꓬꓲ ꓟꓸ ꓟꓲ ꓠꓬ ꓢꓯꓼ ꓟꓬ ꓖꓶ ꓟ ꓡꓲꓽ ꓒꓰꓼ ꓐꓯ ꓟ ꓠꓬ ꓞꓳ ꓤ ꓟꓬꓱ ꓓꓳꓽ ꓞꓳ ꓤ ꓢꓯꓼ ꓟꓬ ꓞꓳ ꓤ ꓪꓺ ꓙꓵꓽ ꓪ ꓖꓳ ꓟ ꓡꓰ ꓟꓽ ꓞꓲ ꓞꓳ ꓕꓲ ꓔ ꓟ ꓟꓽ ꓙꓳ ꓒꓴ ꓒꓴ ꓡꓰ ꓡꓰ ꓬꓲꓻ ꓐ ꓡ ꓟ ꓔꓯ ꓒꓵꓽ ꓗꓹ ꓬꓲꓻ ꓐ ꓡ ꓟ ꓠꓵꓻ ꓠꓲꓹ ꓔꓯ ꓪꓴꓸ ꓓꓵ ꓛꓬ ꓢꓲ ꓠꓬꓲ ꓝꓴꓲ ꓬꓰ ꓖꓶ ꓐ ꓡ ꓟ ꓕꓱ ꓡꓱ ꓫꓵꓽ ꓔꓯ ꓛꓳꓺ ꓟ ꓕꓱ ꓡꓱ ꓫꓵꓽ ꓢꓳ ꓣꓴ ꓟ ꓐ ꓢꓲ ꓢꓯꓼ ꓟꓬ ꓟꓶ ꓡꓰ ꓝꓲ ꓟ ꓡꓲꓽ ꓒꓰꓼ ꓐꓯ ꓟ ꓠꓯꓸꓼ ꓗꓪ ꓠꓬ ꓞꓳ ꓤ ꓢꓯꓼ ꓟꓬ ꓔꓯ ꓢꓰꓼ ꓟ ꓙꓲ ꓠꓲ ꓠꓯꓸꓼ ꓗꓪ ꓖꓳꓼ ꓧꓶꓸ ꓡꓰ ꓠ ꓟꓸ ꓔ ꓟ ꓢꓳ ꓙꓲ ꓠꓲ ꓔꓯ ꓟꓽ ꓙꓬ ꓐꓰ ꓕꓱ ꓡꓱ ꓟꓸ ꓔ ꓟ ꓗꓴꓷꓼ ꓘꓴꓽ ꓗꓪ ꓗꓴꓷꓼ ꓫꓵꓼ ꓪꓴꓻ ꓓꓳ ꓡ ꓠ ꓟꓸ ꓔ ꓟ ꓠꓵꓻ ꓠꓲꓹ ꓐꓰ ꓝꓴꓲ ꓬꓰ ꓖꓶ ꓐ ꓡ ꓟ ꓟꓽ ꓙꓳ ꓟ ꓢꓳ ꓔꓯ ꓪꓽ ꓛꓲ ꓝꓴꓲ ꓪꓽ ꓙꓳ ꓝꓴꓲ ꓠꓲꓹ ꓫꓵ ꓟ ꓪꓽ ꓡꓯꓽ ꓧꓳ ꓫꓱꓹ ꓡꓯꓽ ꓧꓳ ꓟ ꓟꓽ ꓙꓳ ꓡꓰ ꓝꓲ ꓟ ꓙꓲ ꓠꓲꓹ ꓟꓽ ꓙꓳ ꓡꓰ ꓝꓲ ꓟ ꓕꓱ ꓡꓱ ꓫꓵꓽ ꓔꓯ ꓐꓯ ꓠꓲꓹ ꓫꓵ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ ꓛꓲ ꓡ ꓟ ꓕꓲ ꓫꓵꓽ ꓠꓽ ꓗꓪ ꓝꓸ ꓢꓷꓸ ꓣꓳ ꓠ ꓠꓽ ꓓꓴ ꓬꓰ ꓡꓯ꓿